ꓮ ꓪꓰ ꓲ ꓡꓲ ꓢꓴ ꓢ ꓪꓰ ꓢꓲ ꓘꓳ ꓣꓴ ꓠ ꓠꓹ ꓛꓬ ꓖꓶ ꓔꓬ ꓢꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓢꓲꓽ ꓫꓬ ꓕꓳ ꓥ ꓟ ꓡꓳꓽ ꓘꓹ ꓕꓳ ꓶ 16 ꓕꓱ 19 ꓝꓲꓸ ꓗꓪ ꓐꓰ 31 ꓝꓲꓸ ꓗꓪ ꓟ ꓢꓲꓽ ꓫꓬ ꓕꓳ ꓶ ꓗꓪ ꓐꓰ ꓣꓳ ꓦ ꓫꓬ ꓪꓽ ꓣꓳ ꓓꓴ ꓬꓲ ꓡꓯ꓿ ꓠꓬꓲꓸ ꓠꓬꓲ ꓟ ꓢꓲꓽ ꓫꓬ ꓕꓳ ꓶ ꓗꓪ ꓠꓬ ꓢꓲ ꓒꓽ ꓬꓰ-ꓢꓴ ꓡꓰ ꓣꓳ ꓔꓯ ꓠꓬꓲꓽ ꓫꓵꓽ ꓐꓯ ꓟꓴ ꓖꓶ ꓡ ꓔꓬ ꓡꓳ꓿ ꓬꓲ ꓪꓴꓸ ꓕꓲ ꓫꓵꓽ ꓟ ꓠꓬ ꓣꓳ ꓠꓽ ꓬꓰ ꓜꓲ ꓙꓳˍ ꓟ ꓔꓯ ꓬꓰ ꓠ ꓗꓹ ꓟ ꓐꓰ ꓝꓮꓲ ꓕꓲ ꓫꓵꓽ ꓟ ꓠꓬ ꓟꓷꓽ ꓠꓷꓹ ꓝꓸ ꓒ ꓟꓸ ꓟꓲ ꓝꓸ ꓒ ꓐꓴ ꓗꓪ ꓐꓰ ꓣꓳ ꓔꓯ ꓟꓸ ꓶ ꓑꓱꓺ ꓖꓶ ꓡ ꓟ ꓮꓽ ꓙꓵ ꓔꓯ ꓞꓳ ꓒꓱꓽ ꓠ ꓡꓳꓸ ꓠꓹ ꓟ ꓕꓱ ꓡꓱ ꓠꓬꓲꓽ ꓫꓵꓽ ꓣꓳ ꓔꓯ ꓐꓯ ꓟꓴ ꓖꓶ ꓡ ꓔꓬ ꓡꓳ꓿ ꓬꓲ ꓪꓴꓸ ꓕꓲ ꓫꓵꓽ ꓟ ꓠꓬ ꓢꓲ ꓒꓽ ꓬꓰ-ꓢꓴ ꓡꓰ ꓟꓸ ꓟꓲ ꓝꓸ ꓢꓲ ꓠꓬꓲ ꓕꓱ ꓡꓱ ꓐꓯ ꓟꓴ ꓖꓶ ꓡ ꓔꓬ ꓡꓳ꓿ ꓞꓳ ꓐꓳ ꓒ ꓕꓲ ꓣꓳ ꓙꓳˍ ꓡꓳ꓿ ꓬꓲ ꓠꓬ ꓮꓽ ꓘꓶꓸ ꓐꓬ ꓟ ꓐꓱ ꓛꓵꓽ ꓓꓽ ꓟ ꓖꓪꓽ ꓢꓲ ꓠꓬꓲ ꓬꓲ ꓜꓽ ꓜꓽ ꓟꓲ ꓞꓳ ꓗꓪ ꓠꓬ ꓜꓽ ꓡꓶꓹ ꓓꓳ ꓡꓶꓹ ꓟꓽ ꓞꓲ ꓜꓽ ꓓꓴ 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 ꓮꓽ ꓟꓬꓹ ꓙꓳˍ ꓡꓳ꓿ ꓖꓳ ꓡꓱ ꓐꓯ ꓥ ꓟꓲ ꓬꓲ ꓦꓬꓻ ꓘꓶꓽ ꓓꓴꓽ ꓗꓪ ꓞꓳ ꓢꓸ ꓡ-ꓢ-ꓣꓴ ꓞꓳ ꓜꓻ ꓓꓰꓽ ꓒ ꓡ-ꓢ-ꓣꓴ ꓐꓯˍ ꓟ ꓙꓳˍ ꓡꓳ꓿ ꓖꓳ ꓡꓱ ꓐꓯ ꓥ ꓟꓲ ꓬꓲ ꓠꓽ ꓡ-ꓢ-ꓣꓴ ꓔꓯ ꓟꓳꓻˍ ꓥ ꓟꓲ ꓮꓸ ꓫꓵˍ ꓟꓲ ꓟꓽ ꓬꓰ ꓝꓲ ꓮꓸ ꓫꓵˍ ꓟꓲ ꓟꓽ ꓗꓷ ꓜꓲꓽ ꓜꓽ ꓐꓰ ꓕꓱ ꓡꓱ ꓔꓬ ꓑꓶˍ ꓟ ꓞꓳ ꓐꓳ ꓒ ꓥ ꓡꓳ꓿ ꓖꓳ ꓟ ꓑꓶꓸ ꓓꓴ ꓠꓬꓲ ꓡ-ꓢ-ꓣꓴ ꓠꓬ ꓕꓲ ꓠꓬꓲ ꓙꓳˍ ꓕꓯ ꓠꓻ ꓢꓲ ꓠꓬꓲ ꓫꓵꓻ ꓘꓪ ꓡꓰꓳ꓿ ꓝꓮꓲ ꓟꓽ ꓟꓶ ꓫꓵꓻ ꓕꓯˍ ꓟꓲ ꓞꓳ ꓐꓳ ꓒ ꓟꓲ ꓫꓵꓻ ꓘꓪ ꓡꓰꓳ꓿ ꓖꓳ ꓡꓱ ꓐꓯ ꓥ ꓟꓲ ꓞꓳ ꓐꓳ ꓒ ꓠꓬ ꓬꓲ ꓫꓵꓻ ꓘꓪ ꓡꓰ ꓗꓷ ꓠꓬ ꓕꓯ ꓠꓬ ꓮꓸ ꓔꓳꓸ ꓡꓽ ꓕꓽ ꓗꓪ ꓢ ꓙꓲ ꓟꓶ ꓙꓲ ꓢꓲ ꓠꓬꓲ ꓬꓲ ꓔ ꓥ ꓐꓰ ꓟꓴꓽ ꓗꓪ ꓗꓪ ꓡꓳꓸ ꓠꓬ ꓕꓯ ꓠꓬ ꓡ-ꓢ-ꓣꓴ ꓠꓬ ꓮ-ꓐ-ꓡ-ꓦ ꓡꓯꓼ ꓜꓳꓽ ꓡꓯꓼ ꓗꓳꓸ ꓡꓯꓼ ꓜꓳꓽ ꓗꓪ ꓕꓱ ꓡꓱ ꓐꓰ ꓔꓬ ꓟ ꓔꓯ ꓟꓳꓻˍ ꓕꓯ ꓮ-ꓐ-ꓡ-ꓦ-ꓳ꓾ ꓡ-ꓢ-ꓣꓴ ꓔꓯ ꓥꓪ ꓔꓯ ꓬꓲꓻ ꓙ ꓕꓲ ꓙ ꓥꓪ ꓔꓯ ꓛꓰꓻ ꓩꓴ ꓡꓯ ꓐꓰ ꓕꓱ ꓡꓱ ꓓꓰꓽˍ ꓡꓳ꓿ ꓮ-ꓐ-ꓡ-ꓦ ꓠꓬ ꓠꓴ ꓠꓽ ꓟꓲ ꓠꓯ ꓗꓪ ꓔꓬ ꓕꓯ ꓡ-ꓢ-ꓣꓴ ꓔꓯ ꓠꓴ ꓜꓽ ꓡꓶꓹ ꓓꓳ ꓡꓶꓹ ꓗꓪ ꓟꓽ ꓞꓲ ꓠꓴ ꓞꓳ ꓐꓳ ꓒ ꓥ ꓟꓲ ꓠꓴ ꓬꓲ ꓔꓯ ꓟꓽ ꓖꓶ ꓜꓽ꓿ ꓠꓴ ꓬꓲ ꓔꓯˍ ꓟꓲ ꓮꓸ ꓫꓵˍ ꓟꓲ ꓟꓽ ꓬꓰ ꓜꓽ꓿ ꓕꓱ ꓟ ꓑꓶꓸ ꓓꓴ ꓠꓬꓲ ꓠꓴ ꓠꓬ ꓬꓲꓻ ꓜꓲ ꓙꓳˍ ꓟ ꓔꓯ ꓠꓴ ꓟꓽ ꓬꓰ ꓟ ꓑꓶꓸ ꓓꓴ ꓠꓬꓲ ꓠꓴ ꓠꓬ ꓕꓱ ꓡꓱ ꓐꓰ ꓝꓴꓲ ꓪꓽ ꓒꓵꓽ ꓚꓱꓹˍ ꓟ ꓥ ꓡꓳ ꓐꓰ ꓮ-ꓐ-ꓡ-ꓦ ꓟꓲ ꓕꓱ ꓡꓱ ꓒꓳꓹ ꓖꓶˍ ꓡꓳ꓿ ꓖꓳ ꓕꓯ ꓞꓳ ꓐꓳ ꓒ ꓡꓰ ꓖꓳ ꓡꓱ ꓐꓯˍ ꓟ ꓠꓬ ꓥꓪ ꓔꓯ ꓟꓲ ꓠꓯ ꓗꓪ ꓝꓮꓲ ꓕꓲ ꓧꓪ ꓫꓸ ꓬꓲꓼ ꓡ ꓝꓲ ꓡꓯ꓿ ꓖꓳ ꓡꓱ ꓠꓬ ꓥꓪ ꓬꓲꓼ ꓤ ꓠꓬꓲ ꓤ ꓫꓵꓽ ꓤ ꓧꓪ ꓤ ꓮꓽ ꓟꓬꓹ ꓙꓳˍ ꓟ ꓔꓯ ꓥꓪ ꓡꓰ ꓬꓲ ꓪꓽ ꓐꓴ ꓔꓯ ꓬꓲꓻ ꓜꓲ ꓙꓳˍ ꓟ ꓔꓯ ꓬꓰ ꓠꓹ ꓟ ꓥꓪ ꓡꓰ ꓚꓱꓹ ꓙꓰ ꓢꓲ ꓠꓬꓲ ꓐꓯ ꓟꓴ ꓖꓶ ꓠꓲꓹ ꓫꓵˍ ꓡꓳ ꓐꓰ ꓕꓱ ꓡꓱ ꓐꓯ ꓖꓶˍ ꓡꓳ꓿ ꓖꓳ ꓕꓯ ꓮ-ꓐ-ꓡ-ꓦ ꓡꓰ ꓞꓳ ꓐꓳ ꓒ ꓔꓯ ꓠꓴ ꓠꓬ ꓫꓵꓻ ꓘꓪ ꓡꓰꓳ꓾ ꓠꓴ ꓠꓬ ꓚꓱꓹ ꓙꓰ ꓟꓽ ꓠꓳ꓿ ꓖꓳ ꓡꓱ ꓐꓯ ꓥ ꓟꓲ ꓠꓴ ꓬꓲꓼ ꓤ ꓠꓬꓲ ꓤ ꓐꓴ ꓐꓰ ꓠꓴ ꓫꓵꓽ ꓤ ꓧꓪ ꓤ ꓐꓴ ꓐꓱ ꓶ ꓠꓴ ꓕꓽ ꓜꓳ꓿ ꓮ ꓡꓲꓳ ꓐꓯ ꓠꓬ ꓟꓲ ꓠꓯ ꓗꓪ ꓠꓬ ꓟꓷꓽ ꓠꓷꓹ ꓝꓸ ꓒ ꓐꓴ ꓮꓽ ꓟꓬꓹ ꓙꓳˍ ꓡꓳ꓿ ꓪꓴ-ꓢ ꓟꓷꓽ ꓠꓷꓹ ꓝꓸ ꓒ ꓐꓴ ꓔꓯ ꓠꓴ ꓬꓲꓼ ꓤ ꓠꓬꓲ ꓤ ꓐꓴ ꓫꓵꓽ ꓤ ꓧꓪ ꓤ ꓐꓴ ꓟꓷꓽ ꓠꓷꓹ ꓝꓸ ꓒ ꓟꓸ ꓟꓲ ꓝꓸ ꓒ ꓐꓯ ꓘꓶ ꓔꓯ ꓠ ꓠꓹ ꓥꓳ ꓐꓯ ꓠꓬ ꓠꓴ ꓫꓱ ꓫꓱ ꓐꓰ ꓟꓽ ꓗꓷ ꓡꓰ꓿ ꓬꓲ ꓪꓽ ꓠꓬ ꓜꓲꓻ ꓟ ꓗꓴꓷꓼ ꓗꓪ ꓞꓰꓻ ꓪ ꓥꓳ꓿ ꓬꓲ ꓪꓽ ꓟꓷꓽ ꓠꓷꓹ ꓝꓸ ꓒ ꓐꓴ ꓔꓯ ꓚꓳ ꓚꓳ ꓠ ꓠꓹ ꓠꓹ ꓟ ꓠꓬ ꓕꓱ ꓟ ꓠꓬ ꓬꓲ ꓪꓽ ꓬꓲꓻ ꓜꓲ ꓙꓳˍ ꓟ ꓟꓬꓱꓽ ꓥ ꓡꓳ ꓐꓰ ꓮ-ꓐ-ꓡ-ꓦ ꓠꓬ ꓞꓳ ꓐꓳ ꓒ ꓔꓯ ꓒꓳꓹ ꓖꓶˍ ꓡꓳ꓿ ꓠꓬꓲ ꓠꓯꓸ ꓟ ꓬꓲꓼ ꓤ ꓠꓬꓲ ꓤ ꓐꓴ ꓣꓳ ꓤꓶꓻ ꓠꓯꓸ ꓗꓪ ꓥ ꓟꓲ ꓣꓳ ꓡꓰ ꓞꓳ ꓐꓳ ꓒ ꓕꓲ ꓡꓬꓸ ꓐꓰ ꓬꓲꓻ ꓜꓲ ꓙꓳˍ ꓟ ꓬꓲꓻ ꓠ ꓔ ꓟ ꓟꓲꓽ ꓐꓬꓱꓼ ꓘꓶꓽ ꓮꓽ ꓟꓬꓹ ꓣꓳ ꓟꓲ ꓕꓯꓽ ꓢꓲ ꓗꓪ ꓣꓳ ꓙꓳˍ ꓔꓯ ꓣꓳ ꓬꓲꓻ ꓟꓶ ꓘꓴˍ ꓥ ꓟꓲ ꓬꓲꓻ ꓠ ꓔ ꓟ ꓥ ꓟꓲ ꓣꓳ ꓟꓶ ꓙꓲ ꓙꓲ ꓐꓰ ꓣꓳ ꓕꓱ ꓡꓱ ꓐꓰ ꓕꓯ ꓥꓳ ꓐꓯ ꓠꓬ ꓣꓳ ꓥ ꓟꓲ ꓞꓳ ꓐꓳ ꓒ ꓕꓲ ꓡꓬꓸ ꓕꓲ ꓠꓬꓲ ꓙꓳˍ ꓠꓬ ꓮꓸ ꓔꓳꓸ ꓡ ꓕꓽ ꓗꓪ ꓝꓴꓲ ꓪꓽ ꓒꓬꓱꓽ ꓚꓴ ꓪ ꓥꓳ꓿ ꓕꓱ ꓟ ꓑꓶꓸ ꓓꓴ ꓠꓬꓲ ꓠꓯꓸ ꓟ ꓬꓲꓼ ꓤ ꓠꓬꓲ ꓤ ꓐꓴ ꓮ ꓟꓶ ꓠꓬꓲꓸ ꓠꓬꓲ ꓟ ꓣꓳ ꓦꓬꓼ ꓠꓬꓲ ꓗꓪ ꓠꓬ ꓪꓴ-ꓢ ꓡꓰ ꓣꓳ ꓔꓯ ꓕꓱ ꓡꓱ ꓐꓰ ꓕꓽ ꓬꓰ ꓕꓽ ꓬꓰ ꓪꓴ-ꓢ ꓙꓱꓽ ꓗ ꓘꓴ ꓜꓲ ꓢꓴ ꓙꓱꓽ ꓗ ꓕꓱ ꓡꓱ ꓐꓰ ꓙꓳˍ ꓡꓳ꓿ ꓕꓽ ꓬꓰ ꓕꓽ ꓬꓰ ꓐꓰ ꓮꓽ ꓟꓬꓹ ꓬꓰ ꓟꓽ ꓓ ꓐꓰ ꓐꓯˍ ꓟ ꓔꓯ ꓣꓳ ꓓꓵꓽ ꓙˍ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓡꓰ ꓣꓳ ꓔꓯ ꓮ ꓟꓲ ꓬꓰ ꓬꓲꓻ ꓜꓲ ꓙꓳˍ ꓟ ꓔꓯ ꓬꓲ ꓠ ꓔ ꓗꓹ ꓡꓳ ꓐꓰ ꓐꓯˍ ꓟ ꓔꓯ ꓠꓬ ꓣꓳ ꓟꓲ ꓓꓰ ꓔꓲ ꓬꓰˍ ꓡꓳ꓿ ꓖꓳ ꓑꓶꓸ ꓓꓴ ꓠꓬꓲ ꓠꓬꓲꓸ ꓠꓬꓲ ꓟ ꓢꓲꓽ ꓫꓬ ꓓꓳ ꓗꓪ ꓠꓬ ꓢꓲ ꓒꓽ ꓬꓰ-ꓢꓴ ꓡꓰ ꓣꓳ ꓔꓯ ꓚꓱ ꓚꓱ ꓐꓰ ꓮꓽ ꓘꓶꓸ ꓐꓰ ꓐꓯ ꓟꓴ ꓖꓶ ꓠꓲꓹ ꓫꓵˍ ꓟ ꓠꓬ ꓣꓳ ꓥ ꓟꓲ ꓬꓲꓻ ꓜꓲ ꓙꓳˍ ꓟ ꓔꓯ ꓟꓽ ꓬꓰ ꓥꓳ ꓐꓯ ꓠꓬ ꓕꓱ ꓟ ꓥ ꓟꓲ ꓝꓴꓲ ꓙꓳˍ ꓟ ꓥ ꓡꓳ ꓐꓰ ꓣꓳ ꓢꓲ ꓠ ꓗꓹ ꓟ ꓔꓯ ꓢꓲ ꓒꓽ ꓬꓰ-ꓢꓴ ꓠꓬ ꓠꓬꓲꓸ ꓠꓬꓲ ꓟ ꓢꓲꓽ ꓫꓬ ꓓꓳ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓕꓱ ꓟ ꓑꓶꓸ ꓓꓴ ꓠꓬꓲ ꓠꓲꓹ ꓟ ꓬꓲꓼ ꓤ ꓠꓬꓲ ꓤ ꓐꓴ ꓣꓳ ꓬꓲꓻ ꓜꓲ ꓙꓳˍ ꓟ ꓟꓲꓽ ꓐꓬꓱꓼ ꓘꓶꓽ ꓮꓽ ꓙꓵ ꓔꓯ ꓣꓳ ꓞꓳ ꓫꓱꓽ ꓣꓱꓽ ꓐ ꓡ ꓘꓴ ꓠꓹ ꓟ ꓢꓲ ꓒꓽ ꓬꓰ-ꓢꓴ ꓔꓯ ꓗꓪ ꓣꓳ ꓪꓽ ꓘꓴ ꓡꓯ꓾ ꓪꓴ-ꓢ ꓔꓯ ꓗꓪ ꓣꓳ ꓪꓽ ꓘꓴ ꓡꓯ꓿